ꓢꓲ ꓒꓽ ꓠꓯꓸꓼ ꓗꓪ ꓠꓲꓹ ꓠꓵˍ ꓟ ꓣꓳ ꓡꓰ ꓢꓴ ꓬꓲꓼ ꓤ ꓠꓬꓲ ꓤ ꓐꓴ ꓔꓯ ꓬꓰ-ꓢꓴ ꓢꓲ ꓒꓽ ꓠꓻ ꓫꓸ ꓖꓶˍ ꓟ ꓞꓳ ꓠ 23 ꓣꓳ ꓙꓳˍ ꓟ ꓗꓪ ꓠꓻ ꓐꓽ 1 ꓗꓪ ꓐꓰ ꓠꓻ ꓐꓽ 8 ꓗꓪ ꓛꓲ ꓦ ꓗꓪ ꓢꓯꓼ ꓪꓽ ꓖꓶ ꓪ ꓟ ꓑꓶꓸ ꓓꓴ ꓐꓹ ꓐ ꓪꓴ-ꓢ ꓔꓯ ꓮꓽ ꓘꓶꓸ ꓫꓸ ꓟꓳ ꓓꓴ ꓙꓳˍ ꓡꓳ꓿ ꓝꓮꓲ ꓝꓸ ꓢꓲ ꓠꓲ ꓠꓻ ꓐꓽ 9 ꓗꓪ ꓐꓰ ꓦ ꓗꓪ ꓢꓳ ꓣꓴ ꓢꓯꓼ ꓪꓽ ꓣꓴ ꓠꓹ ꓟ ꓐꓱ ꓶ ꓠꓴ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿ ꓠꓻ ꓐꓽ 9 ꓗꓪ ꓬꓰ-ꓢꓴ ꓢꓲ ꓒꓽ ꓠꓻ ꓫꓸ ꓖꓶˍ ꓟ ꓞꓳ ꓠ ꓠꓬ ꓡꓯꓼ ꓒꓯꓹ ꓕꓲ ꓐꓽ ꓛꓵꓽ ꓢ ꓟ ꓫꓵꓻ ꓢ ꓔꓬ ꓟ ꓞꓳ ꓠ ꓔꓯ ꓠꓻ ꓫꓸ ꓖꓶˍ ꓟ ꓥ ꓡꓳ꓿ ꓬꓰ-ꓢꓴ ꓢꓲ ꓒꓽ ꓠꓬ ꓬꓲ-ꓢꓷ-ꓡꓰ ꓐꓴ ꓕꓲ ꓠꓽ ꓕꓲ ꓧꓪꓹ ꓜꓲꓼ ꓡꓯꓽ ꓘꓳˍ ꓟ ꓠꓽ ꓦꓬꓼ ꓠꓬꓲ ꓜꓲꓼ ꓓꓴ ꓗꓪ ꓬꓰ-ꓢꓴ ꓢꓲ ꓒꓽ ꓠꓬ ꓛꓲ ꓡ ꓡꓳ꓿ ꓕꓱ ꓡꓱ ꓛꓲ ꓡ ꓕꓯ ꓡꓯꓼ ꓒꓯꓹ ꓕꓲ ꓐꓽ ꓛꓵꓽ ꓢ ꓔꓬ ꓟ ꓫꓵꓻ ꓢ ꓔꓬ ꓟ ꓞꓳ ꓠ ꓥ ꓟꓲ ꓖꓳ ꓗꓪ ꓔꓬ ꓡꓳ꓿ ꓬꓲ ꓥ ꓟꓲ ꓠꓻ ꓓꓴ ꓕꓱ ꓟ ꓓ ꓠꓲꓹ ꓫꓵˍ ꓟ ꓑꓶꓸ ꓓꓴ ꓬꓰ-ꓢꓴ ꓢꓲ ꓒꓽ ꓡꓰ ꓠꓻ ꓫꓸ ꓖꓶ ꓡ ꓠꓹ ꓟ ꓔꓯ ꓥꓳ ꓡꓳꓸ ꓔꓬ ꓡꓳ꓿ ꓖꓳ ꓡꓱ ꓥ ꓟꓲ ꓖꓳ ꓗꓪ ꓔꓬ ꓟ ꓜꓲꓼ ꓓꓴ ꓗꓪ ꓔꓬ ꓟ ꓪꓴ-ꓢ ꓟꓲꓽ ꓬꓰ ꓢꓴ ꓐꓴ ꓒ-ꓡꓲ-ꓢꓷ ꓐꓴ ꓠꓬ ꓬꓰ-ꓢꓴ ꓢꓲ ꓒꓽ ꓠꓽ ꓦꓬꓼ ꓠꓬꓲ ꓗꓪ ꓠꓻ ꓫꓬꓹ ꓖꓶˍ ꓟ ꓕꓱ ꓟ ꓔꓯ ꓟꓽ ꓠꓵ ꓙꓵꓽ ꓗ ꓒꓬꓹ ꓢꓴ ꓥ ꓐꓰ ꓬꓲ ꓪꓽ ꓠꓬ ꓕꓱ ꓡꓱ ꓓꓵꓽ ꓙˍ ꓡꓳ꓿ ꓮꓸ ꓫꓵ ꓔ ꓠꓲ ꓬꓲ ꓪꓽ ꓠꓬ ꓕꓱ ꓡꓱ ꓙꓵꓽ ꓗ ꓔꓯ ꓒꓬꓹ ꓡꓳ ꓐꓰ ꓓꓵꓽ ꓙˍ ꓡꓳ ꓐꓯ ꓡꓳ ꓐꓰ ꓐꓯ ꓕꓯ ꓠꓬ ꓖꓳ ꓦꓬꓼ ꓠꓬꓲ ꓗꓪ ꓬꓲ-ꓢꓷ-ꓡꓰ ꓐꓴ ꓔꓯ ꓐꓹ ꓐ ꓪꓴ-ꓢ ꓡꓰ ꓖꓶ ꓔ ꓟ ꓙꓵꓽ ꓗ ꓠꓬ ꓠꓽ ꓕꓲ ꓠꓬꓲ ꓗꓪ ꓐꓰ ꓠꓽ ꓛꓳꓼ ꓠꓬꓲ ꓗꓪ ꓠꓬ ꓧꓪ ꓜꓽ ꓧꓪ ꓓꓳ ꓝꓲˍ ꓡꓳ꓿ ꓖꓳ ꓡꓱ ꓥ ꓟꓲ ꓠꓽ ꓫꓵꓽ ꓠꓬꓲ ꓐꓰ ꓐꓯˍ ꓟ ꓠꓽ ꓦꓬꓼ ꓠꓬꓲ ꓛꓲ ꓡ ꓗꓷ ꓕꓯ ꓠꓬ ꓬꓲ ꓪꓽ ꓔꓯ ꓪꓴꓽ ꓧꓶ ꓠꓽ ꓝꓲ ꓢꓲ ꓠꓲ ꓮꓸ ꓫꓵ ꓥ ꓟꓲ ꓬꓰ ꓟꓽ ꓓ꓿ ꓔꓲ ꓒ ꓐꓴ ꓥ ꓟꓲ ꓠꓯꓼ ꓠꓯꓼ ꓔꓴ ꓢꓲ ꓠꓲ ꓬꓲ ꓪꓽ ꓪꓴ-ꓢ ꓔꓯ ꓛꓴ ꓔꓲ ꓠꓹ ꓟ ꓗꓳꓹ ꓗꓪ ꓙꓰ ꓠ ꓗꓹ ꓡꓳ꓿ ꓟꓶꓽ ꓘꓶꓽ ꓠꓽ ꓦꓬꓼ ꓠꓬꓲ ꓗꓳꓹ ꓬꓰ ꓕꓯꓽ ꓢꓲ ꓠꓯ ꓞꓲꓹ ꓕꓯꓽ ꓢꓲ ꓦꓲ ꓗꓪ ꓬꓲꓼ ꓡ ꓡꓳ꓿ ꓠꓽ ꓛꓳꓼ ꓠꓬꓲ ꓗꓪ ꓐꓰ ꓠꓽ ꓦꓬꓼ ꓠꓬꓲ ꓗꓪ ꓜꓽ ꓠꓹ ꓟ ꓜꓽ ꓓꓴ ꓥ ꓟꓲ ꓮꓽ ꓙꓵ ꓡꓰ ꓚꓸ ꓔ ꓠ ꓗꓹ ꓡꓳ꓿ ꓚꓸ ꓔ ꓢꓲ ꓠꓲ ꓠꓽ ꓦꓬꓼ ꓠꓬꓲ ꓗꓪ ꓠꓬ ꓮꓸ ꓔꓳꓸ ꓥ ꓟꓲ ꓝꓲ ꓟꓽ ꓓ꓾ ꓜꓻ ꓥ ꓟꓲ ꓚꓸ ꓤ ꓟꓽ ꓓ꓿ ꓕꓱ ꓘꓶꓻ ꓛꓲ ꓙꓵꓽ ꓗ ꓠꓯꓸ ꓟ ꓕꓱ ꓡꓱ ꓙꓵꓽ ꓗ ꓙꓳˍ ꓡꓳ꓿ ꓖꓳ ꓟ ꓑꓶꓸ ꓓꓴ ꓬꓰ-ꓢꓴ ꓢꓲ ꓒꓽ ꓠꓬ ꓠꓻ ꓓꓴ ꓙꓳ ꓔꓬ ꓟ ꓞꓳ ꓠ ꓕꓱ ꓕꓲ ꓣꓳ ꓔꓯ ꓠꓻ ꓫꓸ ꓖꓶ ꓡ ꓟ ꓔꓯ ꓖꓳ ꓗꓪ ꓔꓬ ꓟ ꓜꓲꓼ ꓓꓴ ꓗꓪ ꓔꓬ ꓟ ꓪꓴ-ꓢ ꓟꓲꓽ ꓬꓰ ꓢꓴ ꓒ-ꓡꓲ-ꓢꓷ ꓐꓴ ꓠꓬ ꓟꓽ ꓠꓵ꓿ ꓕꓱ ꓡꓱ ꓟꓽ ꓠꓵˍ ꓟ ꓑꓶꓸ ꓓꓴ ꓠꓽ ꓦꓬꓼ ꓠꓬꓲ ꓗꓪ ꓠꓬ ꓠꓻ ꓫꓸ ꓓ ꓡ ꓟꓽ ꓫꓸ ꓓ ꓡ ꓐꓰ ꓐꓯ ꓢꓲ ꓠꓲ ꓪꓴ-ꓢ ꓔꓯ ꓠꓽ ꓠꓬꓲˍ ꓡꓳ꓿ ꓕꓱ ꓡꓱ ꓠꓽ ꓠꓬꓲˍ ꓕꓯ ꓪꓴ-ꓢ ꓠꓬ ꓔꓯ ꓥꓳꓽ ꓕꓲ ꓟ ꓗꓪ ꓐꓰ ꓬꓲ ꓪꓽ ꓔꓯ ꓮ ꓡꓲ ꓒꓳꓹ ꓖꓶˍ ꓡꓳ꓿ ꓠꓴ ꓪꓽ ꓠꓬ ꓠꓽ ꓦꓬꓼ ꓠꓬꓲ ꓗꓪ ꓠꓴ ꓪꓽ ꓮ ꓣꓳ ꓕꓲ ꓘꓹ ꓟꓲ ꓘꓴ ꓗꓪ ꓞꓰꓻ ꓬꓰ ꓕꓯ ꓠꓬ ꓠꓴ ꓪꓽ ꓟꓽ ꓗꓳ ꓓꓴ ꓟꓽ ꓚꓬꓴ ꓙ ꓐꓰ ꓕꓱ ꓡꓱ ꓗꓷ ꓔ ꓓ ꓡ ꓟꓽ ꓗꓷ ꓔ ꓡ꓿ ꓠꓴ ꓪꓽ ꓠꓬ ꓚꓬꓴ ꓙ ꓡꓳ꓿ ꓖꓳ ꓟ ꓕꓯꓽ ꓢꓳ ꓮ ꓣꓳ ꓕꓯꓽ ꓢꓳ ꓒꓵꓽˍ ꓟ ꓡ ꓞꓳ ꓪꓴ-ꓢ ꓚꓰꓼ ꓔ ꓟ ꓪꓴ-ꓢ ꓡ ꓞꓳ ꓕꓲ ꓣꓳ ꓕꓱ ꓡꓱ ꓠꓲꓽ ꓪ ꓔꓲ ꓢ-ꓓꓯ ꓡꓰ ꓞꓳꓹ ꓔ ꓢꓲ ꓬꓲ ꓡꓯꓼ ꓒꓯꓹ ꓛꓵꓽ ꓐꓬ ꓔꓬ ꓟ ꓔꓯ ꓠꓻ ꓫꓸ ꓖꓶˍ ꓟ ꓠꓬ ꓙꓲˍ ꓟ ꓟꓲꓽ ꓬꓰˍ ꓟ ꓥ ꓡꓳ꓿ ꓖꓳ ꓟ ꓑꓳꓸ ꓓꓴ ꓕꓱ ꓟ ꓠꓬ ꓬꓲ ꓓꓻˍ ꓡꓳ ꓐꓰ ꓐꓯ ꓢꓲ ꓠꓲ ꓒꓳꓹ ꓖꓶˍ ꓡꓳ꓿ ꓕꓱ ꓡꓱ ꓒꓳꓹ ꓖꓶ ꓢꓲ ꓠꓲ ꓬꓰ-ꓢꓴ ꓢꓲ ꓒꓽ ꓠꓬ ꓞꓳ ꓠꓻ ꓬꓲ ꓡꓯꓼ ꓒꓯꓹ ꓔꓯ ꓠꓴ ꓡꓯꓼ ꓒꓯꓹ ꓛꓱ ꓩꓴ ꓡꓯ ꓐꓰ ꓕꓵꓼ ꓪꓽ ꓖꓶ ꓩꓴ ꓖꓶˍ ꓡꓳ꓿ ꓕꓱ ꓡꓱ ꓕꓵꓼ ꓪꓽ ꓖꓶ ꓩꓴ ꓖꓶˍ ꓕꓯ ꓞꓳ ꓠꓻ ꓠꓬ ꓬꓲ ꓡꓯꓼ ꓒꓯꓹ ꓛꓵꓽ ꓢ ꓔꓬ ꓟ ꓬꓲ ꓡꓯꓼ ꓒꓯꓹ ꓠꓻ ꓓꓴ ꓙꓳˍ ꓟ ꓟꓽ ꓙꓲ ꓟ ꓔꓯ ꓬꓲ ꓟꓽ ꓓꓵꓽ ꓙꓽ꓿ ꓬꓲ ꓠꓬ ꓪꓴ-ꓢ ꓐꓯ ꓘꓶ ꓔꓯ ꓙꓵꓻ ꓠꓲꓹ ꓗꓪ ꓐꓰ ꓬꓲ ꓡꓯꓼ ꓒꓯꓹ ꓔꓯ ꓛꓱ ꓓꓳ ꓡ ꓡꓳ꓿ ꓕꓱ ꓡꓱ ꓛꓱ ꓓꓳ ꓡ ꓕꓯ ꓬꓲ ꓙꓵꓻ ꓠꓲꓹ ꓕꓯ ꓟ ꓕꓯꓼ ꓢꓳ ꓗꓪ ꓬꓲ ꓠꓻ ꓓꓴ ꓕꓯ ꓟ ꓠꓬ ꓓꓻ ꓬꓰˍ ꓡꓳ꓿ ꓬꓲ ꓕꓲ ꓜꓲ ꓠꓻ ꓔꓬ ꓟ ꓠꓻ ꓓꓴ ꓓꓻ ꓬꓰˍ ꓟ ꓗꓪ ꓐꓰ ꓠꓲꓹ ꓗꓴ ꓓꓴ ꓗꓹ ꓛꓲ ꓓꓴ ꓗꓷ ꓬꓰˍ ꓡꓳ꓿ ꓚ ꓟꓲꓽ ꓕꓱ ꓟ ꓗꓪ ꓐꓰ ꓠꓬꓲꓸ ꓠꓬꓲ ꓣꓳ ꓪꓴ-ꓢ ꓟꓲꓽ ꓬꓰ ꓢꓴ ꓐꓴ ꓪꓴ-ꓢ ꓦ ꓡꓱ ꓢꓴ ꓐꓴ ꓦ ꓗꓪ ꓢꓳ ꓣꓴ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓟ ꓠꓬ ꓠꓬꓲꓸ ꓠꓬꓲ ꓣꓳ ꓠꓬ ꓙꓵꓽ ꓗ ꓐꓰ ꓐꓯˍ ꓟ ꓠꓽ ꓦꓬꓼ ꓠꓬꓲ ꓗꓪ ꓔꓬ ꓔꓬ ꓢꓴ ꓟꓽ ꓥ꓿ ꓢꓲ ꓒꓽ ꓦꓬꓼ ꓠꓬꓲ ꓐꓰ ꓐꓯˍ ꓟ ꓬꓰ-ꓢꓴ ꓫꓱ ꓢꓲ ꓢꓯꓸ ꓬꓲꓼ ꓡ ꓟ ꓦꓬꓼ ꓠꓬꓲ ꓗꓪ ꓣꓳ ꓠꓬ ꓪꓴ-ꓢ ꓔꓯ ꓫꓸ ꓟꓳ ꓢꓲ ꓪꓴꓸ ꓓꓵ ꓕꓱꓼ ꓔꓬ ꓟ ꓥ ꓡꓳ꓿ ꓖꓳ ꓟ ꓑꓳꓸ ꓓꓴ ꓢꓴ ꓟꓽ ꓛꓳ ꓐ ꓡ ꓟ ꓔꓯ ꓣꓳ ꓠꓬ ꓙꓵꓽ ꓗ ꓡꓰ ꓐꓰ ꓢꓴ ꓙꓲˍ ꓟ ꓟꓲꓽ ꓬꓰ ꓐ ꓡ ꓟ ꓟꓬ ꓛꓲ ꓢꓯꓼ ꓕꓵꓼ ꓢꓲ ꓬꓰ ꓔꓬ ꓟ ꓗꓪ ꓣꓳ ꓠꓬ ꓠꓲꓹ ꓗꓴ ꓖꓶ ꓖꓳ ꓙ ꓠ ꓗꓹ ꓡꓳ꓿ ꓣꓳ ꓛꓳˍ ꓟ ꓟꓬ ꓛꓲ ꓬꓲ ꓪꓽ ꓟꓽ ꓛꓳ ꓐ ꓡ ꓟ ꓑꓳꓸ ꓓꓴ ꓬꓲ ꓪꓽ ꓠꓬ ꓛꓬꓼ ꓟꓵꓽ ꓗꓪ ꓙꓰˍ ꓥꓳ꓿ ꓟꓴꓽ ꓗꓪ ꓗꓴꓷꓼ ꓦꓲ ꓟꓽ ꓛꓲ ꓬꓰꓳ ꓐꓰ ꓐꓯ ꓢꓲ ꓠꓲ ꓟꓽ ꓙꓲ ꓟ ꓗꓪ ꓐꓰ ꓣꓳ ꓠꓱˍ ꓟ ꓡꓰ ꓐꓰ ꓟꓽ ꓛꓳ ꓐ ꓡ ꓟ ꓕꓯꓼ ꓢꓳ ꓗꓪ ꓮꓽ ꓔꓳ ꓔꓳ ꓙꓬꓽ ꓢꓲ ꓠꓲ ꓮꓽ ꓔꓳ ꓔꓳ ꓐꓯ ꓢꓲ ꓠꓲ ꓢꓴ ꓔꓯ ꓠꓲꓹ ꓟ ꓫꓸ ꓬꓰ ꓝꓲ ꓢꓴ ꓟꓽ ꓗꓷ ꓬꓰ ꓠꓹ ꓟ ꓐꓱ ꓶ ꓣꓳ ꓠꓬ ꓦ ꓗꓪ ꓢꓳ ꓣꓴ ꓠꓹ ꓟ ꓐꓱ ꓶ ꓬꓲꓼ ꓠꓬꓲꓸ ꓢꓯꓼ ꓖꓶ ꓩꓴ ꓡ ꓡꓳ꓿ ꓐꓹ ꓐ ꓪꓴ-ꓢ ꓠꓬ ꓮꓸ ꓫꓵ ꓔ ꓠꓲ ꓠꓽ ꓦꓬꓼ ꓠꓬꓲ ꓐꓰ ꓐꓯˍ ꓟ ꓕꓱ ꓟ ꓗꓪ ꓡ ꓞꓳ ꓔꓯ ꓪꓴꓽ ꓧꓶ ꓠꓽ ꓝꓲˍ ꓡꓳ꓿ ꓬꓲ ꓚ ꓟꓲꓽ ꓕꓱ ꓟ ꓬꓲ ꓡꓲꓽ ꓢꓲ ꓠꓬ ꓐꓹ ꓐ ꓪꓴ-ꓢ ꓠꓬ ꓡ ꓞꓳ ꓔꓯ ꓮꓽ ꓘꓶꓸ ꓠꓲꓹ ꓠꓵˍ ꓡꓳ꓿ ꓡ ꓞꓳ ꓕꓱ ꓟ ꓠꓬ ꓚꓲ ꓛꓬ ꓧꓪ ꓤ ꓧꓪ ꓓꓳ ꓒꓲꓼ ꓐꓰ ꓐꓯ ꓕꓯ ꓠꓬ ꓠꓯꓼ ꓠꓯꓼ ꓢ ꓘꓪ ꓟꓳꓼ ꓡꓳ ꓪꓴꓽ ꓧꓶ ꓟꓽ ꓠꓽ ꓗꓳꓸ꓿ ꓚꓲ ꓛꓬ ꓖꓳ ꓓꓱ ꓫꓬꓻ ꓬꓰˍ ꓟ ꓠꓻ ꓬꓰˍ ꓟ ꓔꓯ ꓬꓰ ꓟꓽ ꓓꓵꓽ ꓙꓽ ꓛꓲ ꓬꓰ ꓐ ꓡ꓿ ꓮꓽ ꓘꓶꓸ ꓢꓯꓼ ꓕꓵꓼ ꓠꓲꓹ ꓫꓵˍ ꓡꓳ꓿ ꓖꓳ ꓟ ꓑꓳꓸ ꓓꓴ ꓟꓬ ꓦꓯꓸ ꓟ ꓧꓪꓽ ꓠꓲꓹ ꓡꓶꓽ ꓗꓪ ꓐꓰ ꓚꓲ ꓛꓬ ꓖꓳ ꓓꓱ ꓔꓯ ꓥ ꓟꓲ ꓟꓽ ꓫꓱꓸ ꓤ ꓗꓴꓸ꓾ ꓚꓲ ꓛꓬ ꓦ ꓚꓲ ꓛꓬ ꓠꓲꓹ ꓟ ꓔꓯ ꓥ ꓟꓲ ꓟꓽ ꓫꓱꓸ ꓤ ꓗꓴꓸ꓿ ꓪꓴ-ꓢ ꓠꓬ ꓫꓱꓸ ꓤˍ ꓡꓳ꓿ ꓬꓲ ꓚꓰꓼ ꓔ ꓟ ꓬꓲ ꓤ ꓠꓱ ꓔꓯ ꓫꓱꓸ ꓤˍ ꓟ ꓑꓳꓸ ꓓꓴ ꓪꓴ-ꓢ ꓠꓬ ꓪꓴꓽ ꓧꓶ ꓠꓽ ꓗꓴꓸ ꓠꓹ ꓟ ꓐꓱ ꓶ ꓙꓵꓽ ꓗ ꓬꓰ ꓖꓶ ꓔ ꓟ ꓥ ꓡꓳ꓿ ꓖꓳ ꓟ ꓑꓳꓸ ꓓꓴ ꓠꓽ ꓦꓬꓼ ꓠꓬꓲ ꓐꓰ ꓐꓯˍ ꓟ ꓕꓱ ꓟ ꓗꓪ ꓐꓹ ꓐ ꓪꓴ-ꓢ ꓬꓲ ꓔꓶ ꓙꓱꓼ ꓠꓬ ꓡ ꓞꓳ ꓔꓯ ꓢꓯꓼ ꓪꓽ ꓪ ꓡ ꓠꓹ ꓟ ꓐꓱ ꓶ ꓕꓲ ꓠꓬꓲ ꓗꓪ ꓐꓰ ꓠꓽ ꓛꓳꓼ ꓠꓬꓲ ꓗꓪ ꓛꓲ ꓢꓯꓼ ꓕꓵꓼ ꓖꓶˍ ꓟ ꓪꓴꓽ ꓧꓶ ꓖꓶˍ ꓟ ꓖꓳ ꓟ ꓔꓯ ꓠꓽ ꓦꓬꓼ ꓠꓬꓲ ꓐꓰ ꓐꓯˍ ꓟ ꓫꓵꓽ ꓠꓬꓲ ꓖꓳ ꓟ ꓗꓪ ꓕꓲ ꓠꓬꓲ ꓙꓱꓽ ꓤ ꓥ ꓟꓲ ꓡ ꓞꓳ ꓥ ꓟꓲ ꓪꓴꓽ ꓧꓶ ꓠꓽ ꓖꓶ ꓖꓶˍ ꓟ ꓗꓪ ꓐꓰ ꓢꓯꓸ ꓕꓲ ꓧꓪꓹ ꓢꓯꓼ ꓙꓳ ꓡ ꓠꓹ ꓟ ꓐꓱ ꓶ ꓔꓶ ꓙꓰꓼ ꓗꓪ ꓐꓰ ꓪꓴꓽ ꓧꓶ ꓠꓽ ꓝꓲˍ ꓟ ꓥ ꓡꓳ꓿ ꓦ ꓗꓪ ꓥ ꓟꓲ ꓪꓴ-ꓢ ꓔꓯ ꓪꓴꓸ ꓔꓱꓹ ꓕꓱ ꓙ ꓡꓯꓽ ꓘꓳˍ ꓟ ꓗꓪ ꓐꓰ ꓦ ꓗꓪ ꓥ ꓟꓲ ꓢꓯꓼ ꓙꓳ ꓝꓲ ꓠꓲꓹ ꓫꓵˍ ꓟ ꓔꓶ ꓙꓰꓼ ꓗꓪ ꓐꓰ ꓪꓴꓽ ꓧꓶ ꓠꓽ ꓝꓲˍ ꓟ ꓥ ꓡꓳ꓿ ꓟꓶ ꓣꓳ ꓦꓬꓼ ꓠꓬꓲ ꓗꓪ ꓠꓬ ꓣꓳ ꓠꓬ ꓠꓽ ꓫꓵꓽ ꓠꓬꓲ ꓐꓰ ꓐꓯˍ ꓟ ꓫꓵꓽ ꓠꓬꓲ ꓗꓪ ꓠꓽ ꓦꓬꓼ ꓠꓬꓲ ꓗꓪ ꓣꓳ ꓠꓬ ꓪꓴꓽ ꓧꓶ ꓠꓽ ꓔꓬ ꓟ ꓙꓵꓽ ꓗ ꓗꓪ ꓐꓰ ꓡꓲ ꓬꓰ ꓢꓴ ꓥ ꓡꓳ꓿ ꓬꓰ-ꓢꓴ ꓢꓲ ꓒꓽ ꓫꓵꓻ ꓢꓲ ꓢꓯꓸ ꓬꓲꓼ ꓡ ꓟ ꓢꓲ ꓒꓽ ꓦꓬꓼ ꓠꓬꓲ ꓗꓪ ꓣꓳ ꓠꓬ ꓪꓴꓽ ꓧꓶ ꓠꓽ ꓢꓲ ꓠꓲ ꓣꓳ ꓠꓬ ꓪꓴ-ꓢ ꓔꓯ ꓫꓱꓸ ꓖꓶ ꓓꓳꓹ ꓟ ꓪꓴꓸ ꓔꓱꓹ ꓕꓱ ꓪꓴ-ꓢ ꓔꓯ ꓫꓸ ꓟꓳˍ ꓟ ꓔꓲ ꓖꓶ ꓡꓲꓸ ꓖꓶ ꓕꓱ ꓡꓱ ꓬꓰ ꓔꓬ ꓟ ꓥ ꓡꓳ꓿ ꓖꓳ ꓟ ꓑꓳꓸ ꓓꓴ ꓮꓽ ꓟꓬꓹ ꓬꓰ ꓐ ꓡ ꓢꓴ ꓔꓯ ꓥ ꓟꓲ ꓣꓳ ꓠꓬ ꓡꓯꓼ ꓗꓪ ꓓꓶꓽ ꓗꓹ ꓛꓲ ꓖꓶ ꓓꓴ ꓙꓳˍ ꓡꓳ꓿ ꓮꓽ ꓟꓬꓹ ꓟꓽ ꓬꓰ ꓐ ꓡ ꓢꓴ ꓔꓯ ꓥ ꓟꓲ ꓬꓰ ꓐ ꓡ ꓠꓹ ꓟ ꓐꓱ ꓶ ꓣꓳ ꓠꓬ ꓖꓳ ꓙ ꓠ ꓗꓹ ꓡꓳ ꓐꓰ ꓠꓴ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿ ꓬꓰ-ꓢꓴ ꓢꓲ ꓒꓽ ꓠꓬ ꓙꓵꓽ ꓗ ꓦꓬꓼ ꓠꓬꓲ ꓗꓪ ꓞꓳ ꓠꓸ ꓕꓱ ꓕꓲ ꓣꓳ ꓔꓯ ꓠꓻ ꓫꓬꓹ ꓖꓶˍ ꓕꓯ ꓖꓳ ꓗꓪ ꓔꓬ ꓟ ꓪꓴ-ꓢ ꓟꓲꓽ ꓬꓰ ꓢꓴ ꓐꓴ ꓒ-ꓡꓲ-ꓢꓷ ꓢꓴ ꓐꓴ ꓠꓬ ꓟꓽ ꓠꓵ꓿ ꓖꓳ ꓟ ꓑꓳꓸ ꓓꓴ ꓬꓰ-ꓢꓴ ꓢꓲ ꓒꓽ ꓔꓯ ꓮ ꓡꓲ ꓢꓰꓼ ꓠꓹ ꓟ ꓐꓱ ꓶ ꓬꓲ ꓪꓽ ꓠꓬ ꓖꓪ ꓜꓱꓻ ꓡꓯꓽ ꓘꓳˍ ꓡꓳ꓿ ꓙꓲˍ ꓟ ꓟꓲꓽ ꓬꓰ ꓢꓴ ꓔꓯ ꓟꓽ ꓙꓲ ꓢꓴ ꓖꓪ ꓐꓰ ꓟꓽ ꓙꓲ ꓟ ꓬꓰ ꓠꓹ ꓟ ꓐꓱ ꓶ ꓖꓪ ꓜꓱꓻˍ ꓟ ꓮ ꓟꓶ ꓦꓬꓼ ꓠꓬꓲ ꓗꓪ ꓥ ꓟꓲ ꓮꓽ ꓟꓬꓹ ꓙꓳ ꓡ ꓔꓬ ꓡꓳ꓿ ꓖꓳ ꓟ ꓑꓳꓸ ꓓꓴ ꓙꓲˍ ꓟ ꓟꓲꓽ ꓬꓰˍ ꓟ ꓔꓯ ꓣꓳ ꓠꓬ ꓡꓯꓼ ꓗꓪ ꓓꓶꓽ ꓖꓶ ꓐ ꓡ ꓝꓲ꓿ ꓖꓳ ꓦꓬꓼ ꓠꓬꓲ ꓗꓪ ꓟ ꓒ-ꓡꓲ-ꓢꓷ ꓐꓴ ꓡꓰ ꓐꓰ ꓖꓳ ꓦꓬꓼ ꓠꓬꓲ ꓗꓪ ꓪꓴ-ꓢ ꓟꓲꓽ ꓬꓰ ꓢꓴ ꓐꓴ ꓡꓰ ꓐꓰ ꓣꓳ ꓟꓽ ꓗꓽ ꓠꓹ ꓟ ꓐꓱ ꓶ ꓦ ꓗꓪ ꓧꓪꓸ ꓛꓲ ꓢꓳ ꓣꓴ ꓠꓹ ꓟ ꓐꓱ ꓶ ꓠꓱ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿ ꓣꓳ ꓬꓰ-ꓢꓴ ꓢꓲ ꓒꓽ ꓠꓬ ꓮ ꓣꓳ ꓕꓯꓽ ꓢꓳ ꓒꓵꓽˍ ꓟ ꓡ ꓞꓳ ꓔꓯ ꓚꓬꓴ ꓖꓶˍ ꓡꓳ꓿ ꓙꓲˍ ꓟ ꓬꓰˍ ꓡꓳ ꓐꓰ ꓒ-ꓡꓲ-ꓢꓷ ꓐꓴ ꓔꓯ ꓒꓳꓹ ꓖꓶ ꓢꓲ ꓠꓲ ꓮ ꓣꓳ ꓕꓯꓽ ꓢꓳ ꓒꓵꓽˍ ꓟ ꓡ ꓞꓳ ꓔꓯ ꓠꓻ ꓫꓬꓹ ꓖꓶˍ ꓡꓳ꓿ ꓙꓲˍ ꓟ ꓬꓰˍ ꓡꓳ꓿ ꓠꓬꓲꓸ ꓠꓬꓲ ꓣꓳ ꓠꓬ ꓙꓲˍ ꓟ ꓪꓴ-ꓢ ꓔꓯ ꓪ ꓔ ꓢꓴ ꓥ ꓡꓳ꓿ ꓖꓳ ꓟ ꓑꓳꓸ ꓓꓴ ꓣꓳ ꓠꓬ ꓙꓲˍ ꓟ ꓟꓲꓽ ꓬꓰ ꓠꓹ ꓟ ꓗꓪ ꓢꓯꓼ ꓕꓽ ꓐꓽ ꓬꓰ ꓝꓲ ꓡꓯ ꓐꓰ ꓠꓱ ꓠꓲꓹ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓙꓲˍ ꓟ ꓟꓲꓽ ꓬꓰ ꓢꓴ ꓔꓯ ꓥ ꓟꓲ ꓖꓽˍ ꓟ ꓕꓽ ꓗꓷ ꓬꓰ ꓝꓲ ꓐꓰ ꓬꓲꓼ ꓠꓬꓲꓸ ꓢꓯꓼ ꓖꓶ ꓩꓴ ꓡ ꓡꓳ꓿ ꓮꓽ ꓘꓶꓸ ꓬꓰ ꓚ ꓟ ꓬꓲꓼ ꓠꓬꓲꓸ ꓢꓯꓼ ꓖꓶ ꓠꓲꓹ ꓫꓵˍ ꓟ ꓠꓬ ꓬꓰ-ꓢꓴ ꓢꓲ ꓒꓽ ꓠꓬ ꓡꓯꓼ ꓒꓯꓹ ꓠ ꓢꓴ ꓞꓳ ꓠ ꓔꓯ ꓠꓴ ꓡꓯꓼ ꓒꓯꓹ ꓛꓱ ꓩꓴ ꓡꓯ ꓐꓰ ꓐꓯ ꓕꓯ ꓞꓳ ꓠ ꓠꓬ ꓬꓲ ꓙꓵꓻ ꓠꓲꓹ ꓗꓪ ꓐꓰ ꓬꓲ ꓡꓯꓼ ꓒꓯꓹ ꓟꓽ ꓙꓲ ꓟ ꓔꓯ ꓟꓽ ꓓꓵꓽ ꓙꓽ ꓙꓽ ꓐꓰ ꓪꓴ-ꓢ ꓐꓯ ꓘꓶ ꓔꓯ ꓙꓵꓻ ꓢꓲ ꓬꓲ ꓡꓯꓼ ꓒꓯꓹ ꓛꓱ ꓩꓴ ꓖꓶˍ ꓟ ꓗꓪ ꓐꓰ ꓬꓲ ꓕꓲ ꓤꓶꓻ ꓠ ꓔꓬ ꓟ ꓠꓻ ꓓꓴ ꓓꓻ ꓬꓰ ꓢꓲ ꓬꓲ ꓕꓲ ꓤꓶꓻ ꓗꓹ ꓛꓲ ꓓꓴ ꓒꓲꓼ ꓡ ꓟ ꓡꓰ ꓐꓰ ꓠꓬꓲꓸ ꓠꓬꓲ ꓣꓳ ꓦꓲ ꓕꓴ ꓘꓴꓸ ꓚꓳ ꓞꓳ ꓘꓴꓽ ꓠꓯꓸꓼ ꓗꓪ ꓟꓲꓽ ꓐꓲ ꓘꓶꓽ ꓘꓴꓽ ꓠꓯꓸꓼ ꓗꓪ ꓡꓯꓼ ꓒꓯꓹ ꓕꓲ ꓐꓽ ꓫꓵ ꓔꓬ ꓟ ꓡꓰ ꓐꓰ ꓟꓽ ꓐꓲ ꓜꓲꓼ ꓠꓲꓹ ꓟ ꓗꓪ ꓟꓽ ꓗꓹ ꓛꓲ ꓐ ꓡ ꓥꓳ ꓡꓳꓸ ꓓꓴ ꓟꓽ ꓙꓳ꓿ ꓮ ꓡꓲ ꓬꓰ ꓠꓹ ꓟꓽ ꓢꓷꓸ ꓗꓷ ꓬꓰ ꓔꓯ ꓕꓯ ꓪꓴ-ꓢ ꓐꓯ ꓘꓶ ꓕꓯ ꓢꓳ ꓗꓪ ꓙꓱ ꓢꓲ ꓠꓲ ꓦꓰꓼ ꓔꓴ ꓡꓯ ꓫꓱꓽ ꓡꓯ ꓕꓱ ꓡꓱ ꓫꓱꓽˍ ꓕꓯ ꓠꓬ ꓠꓴ ꓕꓲ ꓤꓶꓻ ꓗꓪ ꓗꓹ ꓛꓲ ꓓꓴ ꓐꓲ ꓜꓲꓼˍ ꓟ ꓠꓲꓹ ꓗꓴ ꓓꓴ ꓪ ꓡ ꓥꓳ ꓐꓰ ꓪꓴ-ꓢ ꓐꓯ ꓘꓶ ꓕꓱ ꓟ ꓗꓪ ꓐꓰ ꓦ ꓗꓪ ꓢꓳ ꓣꓴ ꓠꓹ ꓟ ꓐꓱ ꓶ ꓬꓲꓼ ꓠꓬꓲꓸ ꓢꓯꓼ ꓖꓶ ꓩꓴ ꓡ ꓡꓳ꓿ ꓑ ꓙꓽ ꓢꓴ ꓠꓴ ꓐꓱ ꓶ ꓦ ꓗꓪ ꓢꓯꓼ ꓪꓽ ꓒꓲꓼ ꓡ ꓝꓲ꓿ ꓕꓲ ꓚ ꓧꓪꓽ ꓖꓶˍ ꓟ ꓗꓪ ꓐꓲ ꓥ ꓟꓲ ꓟꓴꓽ ꓗꓪ ꓡꓯꓼ ꓫꓴ ꓣꓳ ꓕꓲ ꓡꓰ ꓐꓯ ꓟꓴ ꓪ ꓓꓴ ꓒꓲꓼ ꓡ ꓝꓲ꓿